ꓠꓲꓸ ꓠꓴ ꓟ ꓮꓽ ꓐꓽ ꓮ ꓟ ꓐꓴˍ ꓐꓰ ꓬꓲꓼ ꓤ ꓠꓬꓲ ꓤ ꓐꓴ ꓮꓸ ꓝꓲ ꓠꓬꓲ ꓟ ꓐꓴ ꓕꓱ ꓕꓲ ꓫꓵꓽ ꓠꓽ ꓗꓪ ꓢꓲꓽ ꓫꓬ ꓢꓳ ꓐꓴ ꓚꓱꓹ ꓔꓯ ꓢꓪꓸ ꓟ ꓙꓲꓽ ꓗꓪ ꓠꓬ ꓣꓳ ꓢꓲꓽ ꓫꓬ ꓟ ꓮ-ꓡꓳ-ꓫꓬ-ꓢꓲ ꓓꓯ ꓗꓪ ꓜꓴ ꓗ ꓚꓱꓹ ꓔꓯ ꓣꓳ ꓢꓳ ꓓꓴ ꓬꓰ ꓡꓯ꓿ ꓬꓲ ꓑꓮꓲ ꓦꓬꓼ ꓠꓬꓲ ꓠꓬ 6 ꓦ ꓟ 21 ꓠꓬꓲ ꓗꓪ ꓥ ꓡꓳ꓿ ꓮ-ꓡꓳ-ꓫꓬ-ꓢꓲ ꓓꓯ ꓗꓪ ꓜꓴ ꓗ ꓠꓬ ꓟ-ꓗꓴꓷ-ꓢꓲ ꓐꓯˍ ꓟ ꓕꓲ ꓦꓲ ꓢꓴ ꓠꓯꓸꓼ ꓗꓪ ꓐꓰ ꓫꓱꓸ ꓡ ꓟ ꓤ ꓠꓱ ꓕꓲ ꓣꓳ ꓥ ꓡꓳ꓿ ꓟ-ꓗꓴꓷ-ꓢꓲ ꓐꓴ ꓠꓬ ꓕꓲ ꓤꓶꓻ ꓡꓰ ꓕꓲ ꓤꓶꓻ ꓟꓲ ꓓꓳꓽ ꓙꓳˍ ꓟ ꓢꓲꓽ ꓒ ꓟꓵꓽ ꓔꓯ ꓙꓵꓽ ꓢꓴ ꓢꓲꓽ ꓒ ꓥ ꓡꓳ꓿ ꓖꓳ ꓟ ꓑꓶꓸ ꓓꓴ ꓠꓲ ꓮ-ꓡꓳ-ꓫꓬ-ꓢꓲ ꓗꓪ ꓜꓴ ꓗ ꓔꓯ ꓥ ꓟꓲ ꓗ-ꓢꓲ-ꓔꓲ-ꓖ-ꓡꓲ-ꓳ-ꓠꓯ ꓐꓯˍ ꓟ ꓢꓲꓽ ꓒ ꓐꓴ ꓪ ꓔꓲ ꓐꓴ ꓔꓬ ꓔꓶ ꓟꓯꓼ ꓒ ꓚꓳ ꓡꓳ ꓡꓳ ꓡꓳꓸ ꓔ ꓟ ꓬꓸ ꓦꓲ ꓗꓪ ꓦꓵꓻ ꓔ ꓢꓴ ꓕꓲ ꓣꓳ ꓥ ꓡꓳ꓿ ꓬꓲ ꓪꓽ ꓕꓲ ꓠꓴ ꓠꓬ ꓫꓵꓽ ꓣꓳ ꓙꓳ ꓢꓲ ꓬꓲ ꓠꓬ ꓟꓽ ꓓ ꓪꓴꓽ ꓖꓴ ꓡꓰ ꓢꓴ ꓟ ꓥ ꓡꓳ꓿ ꓬꓲ ꓐꓹ ꓐ ꓠꓬ ꓩꓯ-ꓣꓯ-ꓔꓯ ꓓꓯ ꓗꓪ ꓜꓴ ꓗ ꓥ ꓢꓲ ꓠꓬꓲ ꓬꓲ ꓟꓹ ꓟ ꓠꓬ ꓢ-ꓔꓯ-ꓠ ꓥ ꓡꓳ꓿ ꓬꓲ ꓔꓯ ꓠꓬ 1568 ꓘꓳꓼ 3 ꓦ ꓟ 9 ꓠꓬꓲ ꓗꓪ ꓛꓱꓽ ꓟꓳ ꓦ ꓟ ꓥ ꓡꓳ꓿ ꓬꓲ ꓪꓽ ꓔꓬ ꓖꓴ ꓔꓶꓸ ꓠꓬ Duchy of Mantua ꓗꓪ ꓥ ꓢꓲ ꓠꓲ ꓣꓳ-ꓟ ꓗꓴꓷꓼ ꓗꓪ ꓥ ꓡꓳ꓿ ꓬꓲ ꓔꓯ ꓮ-ꓡꓳ-ꓫꓬ-ꓢꓲ ꓐꓯ ꓥ ꓟꓲ ꓡ-ꓔꓲ ꓥꓳꓽ ꓗꓪ ꓙꓳ ꓠꓽ ꓠꓲ ꓡꓱ-ꓬꓲ-ꓙꓲ ꓐꓯ ꓟ ꓥ ꓡꓳ꓿ ꓬꓲ ꓐꓹ ꓐ ꓠꓬ ꓬꓲ ꓙꓲꓽ ꓠꓲꓹ ꓕꓲ ꓔꓯ ꓬꓲ ꓙꓲꓽ ꓪꓽ ꓔꓯ ꓮ-ꓡꓳ-ꓫꓬ-ꓢꓲ ꓘꓳ ꓣꓴ ꓟꓶ ꓠꓹ ꓟ ꓐꓰ ꓮꓽ ꓘꓶꓸ ꓠꓲꓹ ꓫꓵˍ ꓡꓳ꓿ ꓖꓳ ꓟ ꓪꓴꓸ ꓠꓬꓲ ꓠꓲ ꓬꓲ ꓠꓬ ꓬꓲ ꓤ ꓔꓯ ꓢꓷꓸ ꓠꓲꓹ ꓕꓶꓽ ꓢꓳ ꓝꓲˍ ꓟ ꓡꓰ ꓟꓽ ꓞꓲ 4 ꓘꓳꓼ ꓡꓳ ꓕꓯ ꓡꓰ ꓮ-ꓡꓳ-ꓫꓬ-ꓢꓲ ꓔꓯ ꓟꓯꓼ ꓤ ꓓꓻ ꓟ ꓗꓪ ꓟꓯꓼ ꓢꓪꓸ ꓟ ꓠꓯꓸꓼ ꓗꓪ ꓬꓲ ꓔꓯ ꓝꓲ ꓩꓴˍ ꓡꓳ꓿ ꓖꓳ ꓡꓱ ꓢꓲ ꓠꓬꓲ 5 ꓘꓳꓼ ꓡꓳ ꓡ ꓕꓯ ꓮ-ꓡꓳ-ꓫꓬ-ꓢꓲ ꓠꓬ ꓢꓳ ꓜꓴ ꓟꓲꓽ ꓙꓬ ꓗꓪ ꓟꓯꓼ ꓜꓽ ꓟ ꓖꓶˍ ꓟ ꓠꓯꓸꓼ ꓗꓪ ꓐ ꓡ ꓕꓯ ꓬꓲ ꓒ ꓠꓬ ꓮꓸ ꓓꓲꓽ ꓠꓲꓹ ꓟ ꓢ ꓡꓳ꓿ ꓮꓸ ꓓꓲꓽ ꓦ ꓡꓱ ꓐꓳˍ ꓡꓳ꓿ ꓖꓳ ꓡꓱ ꓥ ꓟꓲ ꓬꓲ ꓟꓹ ꓟ ꓠꓬ ꓠꓲꓹ ꓟ ꓟꓽ ꓢ ꓠꓲꓹ ꓟ ꓟꓽ ꓗꓹ ꓛꓲ꓿ ꓮ-ꓡꓳ-ꓫꓬ-ꓢꓲ ꓕꓲ ꓠꓬꓲ ꓡꓰ ꓕꓲ ꓠꓬꓲ ꓪꓴꓽ ꓡ ꓢꓲ 8 ꓘꓳꓼ ꓡꓳ ꓡ ꓕꓯ ꓬꓲ ꓔꓯ ꓩꓴ-ꓡꓳ-ꓣꓯ-ꓢꓲ ꓗꓪ ꓕꓶꓽ ꓢꓳ ꓠꓹ ꓟ ꓐꓰ 1576 ꓘꓳꓼ ꓗꓪ ꓝꓲ ꓩꓴˍ ꓡꓳ꓿ ꓖꓳ ꓡꓱ ꓥ ꓟꓲ ꓖꓳ ꓕꓲ ꓘꓳꓸ ꓗꓪ ꓕꓶꓽ ꓢꓳ ꓔꓬ ꓕꓯ ꓬꓲ ꓠꓬ ꓬꓲ ꓪꓴꓽ ꓓꓰ ꓗꓪ ꓠꓻ ꓓꓴ ꓕꓲ ꓫꓵꓽ ꓔꓳꓹ ꓜꓳꓽ ꓡꓰꓳ꓿ ꓖꓳ ꓡꓱ ꓢꓲ ꓠꓬ ꓮ-ꓡꓳ-ꓫꓬ-ꓢꓲ ꓠꓬ ꓖꓳ ꓗꓪ ꓩꓴ-ꓡꓳ-ꓣꓯ-ꓢꓲ ꓗꓪ ꓙꓳ ꓡꓽ ꓡ ꓢꓲ ꓠꓬꓲ 1580 ꓘꓳꓼ 7 ꓦ ꓟ 22 ꓠꓬꓲ ꓕꓯ ꓢꓲꓽ ꓫꓬ ꓑꓸ ꓑꓸ ꓔꓯ ꓘꓳ ꓣꓴ ꓪ ꓡꓰꓳ꓿ ꓬꓲ ꓪꓴꓽ ꓓꓰ ꓑꓶꓸ ꓓꓴ ꓠꓲ ꓠꓻ ꓔꓬ ꓕꓯ ꓬꓲ ꓠꓬ ꓢꓲꓽ ꓫꓬ ꓢꓴ ꓐꓴ ꓚꓱꓹ ꓡꓱ ꓮꓽ ꓟꓬꓹ ꓪꓵ ꓗꓷꓳ꓿ ꓖꓳ ꓡꓱ ꓢꓲ ꓠꓬꓲ ꓲ-ꓓꓲ-ꓬ ꓟꓵꓽ ꓗꓪ ꓙꓰ-ꓢꓴ ꓔꓲ ꓒ ꓐꓴ ꓮ ꓟꓬ ꓗꓪ ꓛꓲ ꓢꓯꓼ ꓕꓵꓼ ꓡꓳꓹ ꓟ ꓚꓱꓹ ꓔꓯ ꓟꓳꓸ ꓐꓳ ꓦ ꓟ ꓕꓶꓽ ꓑꓶ ꓔꓯ ꓬꓲ ꓵ ꓪ ꓡꓰ ꓠꓬ ꓬꓲ ꓠꓲꓹ ꓟ ꓠꓯꓸꓼ ꓗꓪ ꓙꓰ-ꓢꓴ ꓔꓲ ꓒ ꓗꓷ ꓡꓰ ꓠꓹ ꓟ ꓮꓽ ꓘꓶꓸ ꓠꓲꓹ ꓫꓵˍ ꓡꓳ꓿ ꓬꓲ ꓠꓬ ꓗ ꓐꓳ ꓛꓲ ꓐꓯˍ ꓟ ꓔꓲ ꓒ ꓐꓴ ꓜꓴ ꓠꓯꓸꓼ ꓗꓪ ꓥ ꓟꓲ ꓐ-ꓠ-ꓐ ꓐꓯˍ ꓟ ꓔꓲ ꓒ ꓜꓴ ꓐꓴ ꓠꓯꓸꓼ ꓗꓪ ꓥ ꓟꓲ ꓔꓬ ꓠꓬꓲꓳ꓿ ꓖꓳ ꓡꓱ ꓥ ꓟꓲ ꓬꓲ ꓠꓲꓹ ꓟ ꓠꓯꓸꓼ ꓗꓪ ꓠꓬ ꓙꓰ-ꓢꓴ ꓐꓯˍ ꓟ ꓔꓲ ꓒ ꓒꓬꓱꓼ ꓡ ꓠꓲꓹ ꓫꓵˍ ꓡꓳ꓿ ꓖꓳ ꓡꓱ ꓢꓲ ꓠꓬꓲ ꓣꓳ-ꓟ ꓪꓸ ꓔꓲ ꓡꓰ ꓬꓲ ꓪꓽ ꓕꓲ ꓦꓲ ꓔꓯ ꓪꓸ ꓔꓲ ꓟ ꓔꓯ ꓡꓳꓸ ꓠꓹ ꓟ ꓐꓰ ꓢꓲ-ꓑꓲ ꓗꓴꓷꓼ ꓗꓪ 1581 ꓘꓳꓼ ꓕꓯ ꓝꓲ ꓩꓴ꓿ ꓟꓯ-ꓓꓲ-ꓣꓲ ꓡꓳ ꓒꓱ ꓗꓪ ꓔꓬ ꓕꓯ 1582 ꓘꓳꓼ ꓗꓪ ꓟꓸ ꓟꓲ ꓚꓰ ꓓꓯ ꓮꓽ ꓘꓶꓸ ꓢꓯꓼ ꓕꓵꓼ ꓟꓴ ꓢꓯꓸ ꓟ ꓪꓴꓸ ꓠꓬꓲ ꓠꓲ ꓔꓲ ꓒ ꓬꓰ ꓠꓹ ꓟ ꓐꓰ ꓬꓲ ꓢꓯꓼ ꓕꓵꓼ ꓗꓷꓳ꓿ ꓖꓳ ꓡꓱ ꓥ ꓟꓲ ꓬꓲ ꓟꓹ ꓟ ꓠꓬ ꓬꓲ ꓔꓯ ꓔꓲ ꓒ ꓗꓷ ꓡꓰ ꓠꓹ ꓟ ꓠꓲꓹ ꓫꓵˍ ꓥ ꓟꓲ ꓬꓲ ꓐꓹ ꓐ ꓠꓬ ꓟꓽ ꓠꓲꓹ ꓫꓵ꓿ ꓖꓳ ꓟ ꓪꓴꓸ ꓓꓴ ꓠꓲ ꓬꓲ ꓐꓹ ꓐ ꓐꓰ ꓫꓵꓽ ꓤ ꓪꓳꓼ ꓤ ꓐꓴ ꓠꓬ ꓬꓲ ꓔꓯ ꓔꓲ ꓒ ꓟꓽ ꓗꓷ ꓡꓰ ꓠꓹ ꓟ ꓐꓰ ꓮꓽ ꓟꓬꓹ ꓢꓯꓼ ꓕꓵꓼˍ ꓡꓳ꓿ ꓬꓲ ꓔꓯ ꓒꓴ ꓤ ꓫꓵꓻ ꓤ ꓚꓱꓹ ꓗꓪ ꓐꓰ ꓟꓲ ꓠꓯ ꓗꓪ ꓟ ꓙꓲꓽ ꓚꓱꓹ ꓗꓪ ꓐꓰ ꓖꓴꓽ ꓙꓴꓽ ꓠꓲꓹ ꓫꓵ ꓗꓪ ꓐꓰ ꓬꓲ ꓔꓯ ꓜꓻ ꓠꓬꓲˍ ꓟ ꓮꓽ ꓘꓶꓸ ꓬꓰ ꓗꓷꓳ꓿ ꓖꓳ ꓡꓱ ꓥ ꓟꓲ ꓬꓲ ꓟꓶꓽ ꓗꓪ ꓠꓬ ꓬꓲ ꓪꓻ ꓙꓲꓽ ꓪꓽ ꓙꓳˍ ꓟ ꓢꓲꓽ ꓒ ꓟꓲꓽ ꓬꓲ ꓪꓻ ꓙꓲꓽ ꓪꓽ ꓙꓳˍ ꓟ ꓒꓴ ꓤ ꓫꓵꓻ ꓤ ꓙꓲꓽ ꓠꓲꓹ ꓕꓲ ꓮꓽ ꓙꓵ ꓔꓯ ꓬꓲ ꓡꓳ ꓗꓷ ꓢꓲ ꓬꓲ ꓠꓬ ꓔꓲ ꓒ ꓒꓬꓱꓼ ꓡ ꓠꓹ ꓟ ꓐꓰ ꓓꓴꓽ ꓙꓽ ꓞꓰꓹ ꓗꓷꓳ꓿ ꓖꓳ ꓡꓱ ꓢꓲ ꓠꓬꓲ ꓬꓲ ꓠꓬ ꓪꓴ-ꓢ ꓶꓼ ꓓꓳ ꓫꓱꓹ ꓓꓳ ꓔꓯ ꓚ ꓢꓲ ꓠꓲ ꓘꓳ ꓞꓳ ꓟꓬꓽ ꓡ ꓠꓹ ꓟ ꓐꓰ ꓢꓯꓼ ꓕꓵꓼ ꓮꓽ ꓘꓶꓸ ꓢꓯꓼ ꓕꓵꓼ ꓠꓲꓹ ꓫꓵˍ ꓡꓳ꓿ 1585 ꓘꓳꓼ 11 ꓦ ꓕꓯ ꓬꓲ ꓠꓬ ꓚꓵ ꓚꓵ ꓬꓲ ꓐꓹ ꓐ ꓠꓯꓸꓼ ꓗꓪ ꓐꓰ ꓪꓻ ꓙꓲꓽ ꓪꓽ ꓙꓳˍ ꓟ ꓮꓽ ꓙꓵ ꓔꓯ ꓡꓳ ꓗꓷˍ ꓟ ꓐꓯ ꓘꓶꓽ ꓞꓰꓽ ꓔ ꓟ ꓔꓯ ꓬꓰ ꓗꓷꓳ꓿ ꓖꓳ ꓡꓱ ꓢꓲ ꓠꓬꓲ ꓬꓲ ꓠꓬ ꓢꓲ-ꓑꓲ ꓗꓴꓷꓼ ꓟꓯ-ꓓꓲ-ꓣꓲ ꓗꓪ ꓚꓳꓸ ꓠꓲ ꓣꓳ-ꓟ ꓗꓪ ꓡꓽ ꓡ ꓢꓲ ꓖꓳ ꓕꓲ ꓘꓴꓸ ꓗꓪ ꓔꓲ ꓒ ꓒꓬꓱꓼ ꓡ ꓠꓹ ꓟ ꓢꓳ ꓔꓶꓸ ꓗꓪ 1585 ꓘꓳꓼ 11 ꓦ ꓟ 25 ꓠꓬꓲ ꓗꓪ ꓚꓳꓸ ꓬꓲ ꓢꓳ ꓙꓰꓳ꓿ ꓖꓳ ꓡꓱ ꓬꓲ ꓢꓳ ꓔꓬ ꓕꓯ ꓗꓶꓸ ꓕꓯ ꓬꓲ ꓠꓹ ꓟ ꓪꓴꓽ ꓓꓰ ꓠꓯꓸꓼ ꓗꓪ ꓠꓹ ꓟ ꓕꓱ ꓟ ꓠꓻ ꓓꓴ ꓒꓬꓱꓽ ꓓꓴ ꓗꓪ ꓐꓰ ꓬꓲ ꓠꓬ ꓕꓶꓽ ꓮꓽ ꓙꓵ ꓐꓰ ꓢꓳ ꓟꓽ ꓪ ꓔꓯ ꓑꓹ ꓟ ꓦ ꓠꓽ ꓠ ꓕꓱ ꓡꓱ ꓗꓷ ꓡꓰˍ ꓟ ꓔꓯ ꓡꓳꓸ ꓟꓳˍ ꓥꓪ ꓡꓳ꓿ 1500 ꓦ ꓦꓲ 17 ꓘꓳꓼ 11 ꓦ ꓟ 25 ꓠꓬꓲ ꓗꓪ ꓠꓬ ꓬꓲ ꓠꓬ ꓢꓲꓽ ꓢꓲꓽ ꓫꓬ ꓫꓬ ꓦꓲ ꓢꓲ ꓟ ꓟꓽ ꓣꓳ ꓔꓬ ꓓꓴ ꓥꓳ꓿ ꓫꓸ ꓓꓴ ꓟꓶꓽ ꓓꓴ ꓔꓯ ꓔꓳꓹ ꓓꓴ ꓥꓳ꓿ ꓕꓲ ꓢꓲ ꓗꓪ ꓐꓯ ꓘꓶꓽ ꓔꓯ ꓠ ꓠꓹ ꓓꓴ ꓥꓳ ꓐꓯˍ ꓟ ꓕꓱ ꓟ ꓢ ꓫꓵꓽ ꓔꓯ ꓬꓲ ꓠꓬ ꓪꓴ-ꓢ ꓟꓲꓽ ꓙꓬ ꓗꓪ ꓐꓯ ꓞꓰꓹ ꓘꓳ꓿ ꓖꓳ ꓡꓱ ꓢꓲ 1500 ꓦ ꓦꓲ 19 ꓘꓳꓼ ꓗꓪ ꓠꓬ ꓬꓲ ꓠꓬ ꓔꓲ ꓒ ꓒꓬꓱꓼ ꓡꓺꓳ꓿ 1590 ꓘꓳꓼ 5 ꓦ ꓕꓯ ꓬꓲ ꓠꓬ ꓦꓲ ꓘꓴꓽ ꓗꓪ ꓡꓽ ꓡ ꓡꓳ꓿ ꓖꓳ ꓡꓱ ꓥ ꓟꓲ ꓬꓲ ꓠꓬ ꓢ ꓞꓹ ꓐꓰ ꓣꓳ-ꓟ ꓗꓪ ꓡꓽ ꓡ ꓡꓳ꓿ ꓮ ꓡꓲ ꓪꓴꓸ ꓠꓬꓲ ꓬꓲ ꓡꓽ ꓡ ꓟ ꓔꓯ ꓗꓷ ꓠꓬꓲ ꓕꓯ ꓬꓲ ꓐꓯ ꓟꓸ ꓖꓶ ꓡ ꓟ ꓠꓬ ꓬꓲ ꓳ ꓟꓬ ꓘꓪ ꓡꓳ꓿ ꓳ ꓟꓬ ꓘꓴꓽ ꓗꓪ ꓠꓬ ꓮ ꓡꓲ ꓥ ꓐꓯ ꓠꓬ ꓟꓴꓽ ꓗꓪ ꓝꓲ ꓓꓴ ꓚ ꓑꓶ ꓡꓶ ꓡꓰ ꓬꓲ ꓔꓯ ꓐꓯ ꓟꓸ ꓖꓶ ꓡ ꓡꓳ꓿ ꓠꓴ ꓠꓬ ꓕꓲ ꓘꓳꓼ ꓓꓰꓽ ꓢꓲ ꓔꓬ ꓠ ꓗꓷ ꓡꓰ ꓥꓳ꓿ ꓖꓳ ꓕꓯ ꓠꓴ ꓔꓯ ꓟꓴꓽ ꓗꓪ ꓗꓪ ꓧꓳꓽ ꓔꓯꓹ ꓙꓰ ꓓꓴ ꓥꓳ ꓐꓯˍ ꓟ ꓬꓲ ꓳ ꓟꓬ ꓘꓳ ꓗꓷꓳ꓿ ꓖꓳ ꓟ ꓪꓴꓸ ꓠꓬꓲ ꓠꓲ ꓬꓲ ꓠꓬ ꓞꓽ ꓞꓽ ꓡꓽ ꓡ ꓢꓲ ꓪꓴ-ꓢ ꓟꓲꓽ ꓔꓯ ꓢꓯꓼ ꓕꓵꓼ ꓟ ꓥ ꓡꓳ꓿ ꓖꓳ ꓕꓲ ꓙꓵꓹ ꓗꓪ ꓑꓲ-ꓡꓲ ꓐꓯˍ ꓟ ꓦꓯꓸ ꓑꓶ ꓗꓪ ꓐꓰ ꓒꓬꓱꓼ ꓡ ꓟ ꓠꓻ ꓫꓵꓽ ꓠꓻ ꓐꓴꓽ ꓓꓰ ꓕꓲ ꓟ ꓣꓳ-ꓟ ꓡꓳ ꓒꓱ ꓗꓪ ꓗꓷ ꓡꓰꓳ꓿ ꓘꓴ ꓞꓳ ꓡꓰ ꓙꓲꓽ ꓔꓬ ꓟ ꓬꓲ ꓓꓵ ꓣꓱꓽ ꓔꓬ ꓟ ꓟꓬ ꓞꓲꓼ ꓦꓲ ꓗꓪ ꓠꓬ ꓠꓻ ꓢꓴ ꓒꓬꓽ ꓢꓴ ꓒ ꓐꓲ ꓕꓲ ꓡꓰ ꓔ ꓡꓳ꓿ ꓖꓳ ꓡꓱ ꓢꓲ ꓠꓬꓲ ꓮ-ꓡꓳ-ꓫꓲ-ꓢ ꓥ ꓟꓲ ꓠꓻ ꓢꓴ ꓒꓬꓽ ꓢꓴ ꓔꓯ ꓠꓻ ꓫꓬꓹ ꓒꓬꓽ ꓫꓬꓹ ꓖꓶˍ ꓟ ꓛꓲ ꓠꓬ ꓞꓲꓽ ꓖꓶˍ ꓟ ꓗꓳ ꓓꓱ ꓞꓲꓽ ꓖꓶˍ ꓟ ꓡꓯꓼ ꓒꓯꓹ ꓛꓲ ꓒꓯꓹ ꓞꓲꓽ ꓖꓶˍ ꓟ ꓔꓯ ꓬꓰ ꓖꓶ ꓢꓲ ꓠꓬꓲ ꓬꓲ ꓠꓬ ꓬꓲꓻ ꓙ ꓔ ꓙ ꓡꓳ꓿ ꓕꓱ ꓡꓱ ꓟꓬ ꓞꓲꓼ ꓦꓲ ꓗꓪ ꓟꓬꓱꓽ ꓬꓰ ꓔꓬ ꓢꓴ ꓡꓽ ꓡ ꓕꓯ ꓖꓳ ꓕꓲ ꓗꓳꓸ ꓗꓪ ꓔꓬ ꓟ ꓔꓲ ꓒ ꓐꓴ ꓔꓲ ꓒ ꓟꓲꓽ ꓔꓯ ꓢꓳ ꓔꓬ ꓢꓴ ꓮꓽ ꓟꓬꓹ ꓠꓻ ꓡ ꓟ ꓪꓴꓸ ꓠꓬꓲ ꓠꓲ ꓖꓳ ꓗꓪ ꓟꓲꓽ ꓬꓰ ꓔꓬ ꓢꓴ ꓔꓯ ꓕꓽ ꓡ ꓡꓯ ꓐꓰ ꓕꓱ ꓡꓰ ꓙꓵꓽ ꓗ ꓔꓶ ꓔ ꓢꓲ ꓠꓬꓲ ꓟꓽ ꓡ ꓝꓲˍ ꓡꓳ꓿ ꓖꓳ ꓟ ꓡꓰ ꓐꓰ ꓕꓲ ꓡꓰ ꓮ-ꓡꓳ-ꓫꓲ-ꓢ ꓥ ꓟꓲ ꓮꓽ ꓘꓶꓸ ꓢꓯꓼ ꓕꓵꓼ ꓢꓲ ꓠꓻ ꓢꓴ ꓒꓬꓽ ꓢꓴ ꓔꓯ ꓠꓻ ꓫꓬꓹ ꓒꓬꓽ ꓫꓬꓹ ꓖꓶˍ ꓡꓳ꓿ ꓖꓳ ꓡꓱ ꓠꓻ ꓫꓬꓹ ꓒꓬꓽ ꓫꓬꓹ ꓖꓶˍ ꓟ ꓪꓴꓸ ꓠꓬꓲ ꓠꓯ ꓬꓲ ꓟꓶꓽ ꓗꓪ ꓬꓲ ꓠꓬ ꓑꓲ-ꓡꓲ ꓐꓯˍ ꓟ ꓕꓱ ꓟ ꓠꓻ ꓫꓵꓽ ꓬꓲ ꓠꓯꓸꓼ ꓗꓪ ꓚꓲꓸ ꓡꓰ ꓢꓷ ꓬꓲ ꓥ ꓟꓲ ꓠꓻ ꓓꓳꓽ ꓡꓰꓳ꓿ ꓖꓳ ꓡꓱ ꓢꓲ ꓠꓬ ꓬꓲ ꓠꓬ 1591 ꓘꓳꓼ 6 ꓦ ꓟ 21 ꓠꓬꓲ ꓕꓯ 123 ꓘꓳꓼ ꓓꓰꓽ ꓡꓳꓹ ꓕꓯ ꓪꓴ-ꓢ ꓠꓬ ꓬꓲ ꓔꓯ ꓧꓳꓽ ꓔꓯꓹ ꓙꓰꓳ ꓫꓵꓻꓳ꓿ ꓕꓱ ꓕꓲ ꓘꓳꓸ ꓗꓪ ꓢꓲꓽ ꓫꓬ ꓟ ꓮ-ꓡꓳ-ꓫꓬ-ꓢ ꓔꓯ ꓛꓳꓽ ꓠꓬꓲ ꓠꓬ ꓬꓲ ꓠꓬ ꓟꓲ ꓠꓯ ꓗꓪ ꓟ ꓒꓴ ꓤ ꓫꓵ ꓤ ꓟꓲ ꓠꓯ ꓗꓪ ꓟ ꓙꓵꓽ ꓪ ꓮꓽ ꓟꓬꓹ ꓟꓶ ꓓꓴ ꓙꓳˍ ꓡꓳ꓿ ꓬꓲ ꓐꓹ ꓐ ꓙꓵꓽ ꓪ ꓔꓯ ꓬꓲ ꓟꓶ ꓓꓴ ꓙꓳˍ ꓡꓳ꓿ ꓕꓱ ꓡꓱ ꓣꓳ ꓫꓵꓽ ꓙꓵꓽ ꓪ ꓙꓳˍ ꓥ ꓟꓲ ꓬꓲ ꓠꓬ ꓕꓱ ꓟ ꓮꓽ ꓙꓵ ꓔꓯ ꓪꓴ-ꓢ ꓐꓱ ꓶ ꓙꓽ ꓟꓶ ꓢꓷ ꓡꓳ ꓔ ꓗꓷ ꓢꓲ ꓠꓬꓲ ꓪꓴ-ꓢ ꓟꓲꓽ ꓔꓯ ꓢꓯꓼ ꓕꓵꓼ ꓬꓰˍ ꓡꓳ꓿